ꓪꓴ-ꓢ ꓠꓬ ꓣꓳ ꓔꓯ ꓙꓰ ꓫꓸ ꓓꓴ ꓟꓽ ꓙꓳ꓾ ꓬꓲ ꓔꓯ ꓙꓵꓻ ꓠꓹ ꓟ ꓣꓳ ꓔꓯ ꓐꓰ ꓔ ꓟ ꓥꓳ꓿ ꓣꓳ ꓮꓽ ꓙꓵ ꓠꓲꓹ ꓗꓪ ꓮ ꓟꓶ ꓒꓬꓱꓼ ꓔꓬ ꓟ ꓠꓻ ꓫꓵꓽ ꓐꓴ ꓓꓴ ꓟꓬꓱꓽ ꓬꓰ ꓓꓴ ꓫꓸ ꓔꓬ ꓟ ꓶꓸ ꓡꓰ ꓟꓬꓱꓽ ꓚꓱꓹ ꓫꓸ ꓔꓬ ꓟ ꓗꓴꓷꓼ ꓫꓵꓽ ꓪꓴ ꓐꓴ ꓓꓴ ꓫꓸ ꓓꓴ ꓓꓳ ꓢꓴ ꓟ ꓣꓳ ꓐꓰ ꓤ ꓠꓱ ꓤ ꓙ ꓫꓱꓽ ꓠꓹ ꓟ ꓜꓲ ꓕꓱ ꓡꓱ ꓬꓲ ꓚꓱꓹ ꓮ ꓟꓬꓹ ꓫꓵꓽ ꓐꓰ ꓠꓲꓹ ꓫꓸ ꓟꓬ ꓫꓸ ꓓꓳ ꓢꓴ ꓟ ꓔꓯ ꓪꓴ-ꓢ ꓗꓪ ꓐꓰ ꓔꓱꓹ ꓟ ꓠꓲꓹ ꓟ ꓗꓳꓸ ꓖꓶ ꓓꓴ ꓔꓯ ꓢꓲ ꓫꓬ ꓕꓳ ꓶ ꓝꓲ ꓗꓪ ꓐꓰ ꓪ ꓟꓶ ꓡ ꓟ ꓥꓳ꓿ ꓣꓳ ꓙꓰ ꓫꓸ ꓓꓴ ꓔꓯ ꓧꓪꓸ ꓡꓰ ꓠꓹ ꓟ ꓐꓱ ꓶ ꓪꓴ-ꓢ ꓠꓲꓹ ꓗꓪ ꓶꓻ ꓓꓰ ꓠꓹ ꓟ ꓥꓳ꓿ ꓟ-ꓕꓲ ꯊꓳ ꓶ 11 ꓕꓱ 28 ꓝꓲ ꓗꓪ ꓐꓰ 30 ꓝꓲ ꓗꓪ ꓢꓯꓼ ꓕꓳ ꓶ ꓦꓶꓸ ꓢꓲ ꓶꓸ ꓡꓰ ꓓꓻ ꓟ ꓟꓰ ꓢꓴ ꓐꓴ ꓥꓪ ꓔꓯ ꓡꓰ ꓖꓳ ꓡꓱ ꓠꓬ ꓠꓴ ꓪꓽ ꓔꓯ ꓥꓪ ꓡꓰ ꓪꓴꓽ ꓦꓶ ꓠꓽ ꓝꓲ ꓥꓳ꓿ ꓥꓪ ꓡ ꓡꓰ ꓟꓰ ꓢꓲ ꓥꓪ ꓔꓯ ꓢꓳ ꓡꓰ ꓮ ꓡꓲꓳ ꓐꓰ ꓠꓬ ꓥꓪ ꓠꓲꓹ ꓟ ꓠꓽ ꓠꓴ ꓢꓲ ꓙꓽ ꓣꓳ ꓡꓳ꓿ ꓖꓳ ꓡꓱ ꓠꓬ ꓠꓴ ꓪꓽ ꓶꓻ ꓟꓬ ꓐꓱ ꓶ ꓪꓴꓽ ꓦꓶ ꓠꓽ ꓖꓴ ꓧꓪ ꓟꓶ ꓥꓳ꓿ ꓮ ꓡꓲꓳ ꓐꓰ ꓠꓬ ꓥꓪ ꓡ ꓡꓰ ꓠꓽ ꓟꓰ ꓢ ꓡꓳ꓿ ꓥꓪ ꓶꓻ ꓟꓲ ꓡꓳꓻ ꓡꓳ ꓐꓯ ꓡꓳ꓿ ꓬꓳ-ꓦ ꓕꓳ ꓶ 14 ꓕꓱ 27 ꓝꓲ ꓗꓪ ꓠꓴ ꓪꓽ ꓔꓯ ꓥꓪ ꓢꓲ ꓡꓲ ꓟ ꓖꓶ ꓔ ꓬꓰ ꓥꓳ꓿ ꓥꓪ ꓢꓲ ꓡꓲ ꓟ ꓠꓴ ꓪꓽ ꓔꓯ ꓖꓶ ꓥꓳ꓿ ꓠꓴ ꓪꓽ ꓔꓯ ꓥꓪ ꓖꓶ ꓟ ꓢꓲ ꓡꓲ ꓟ ꓠꓬ ꓟꓲ ꓠꓯ ꓡꓰ ꓖꓶ ꓟ ꓢꓲ ꓡꓲ ꓟ ꓡꓰ ꓐꓰ ꓟꓽ ꓗ꓿ ꓠꓴ ꓪꓽ ꓠꓲꓹ ꓟ ꓔ ꓙꓽ ꓫꓸ ꓙꓳ ꓟꓲ ꓔ ꓙꓳ꓿ 1 ꓒꓲ-ꓕꓱ ꓕꓳ ꓶ 5 ꓕꓱ 7 ꓝꓲ ꓗꓪ ꓠꓴ ꓪꓽ ꓙꓽ ꓫꓸ ꓟ ꓮꓽ ꓙꓵ ꓪꓴ-ꓢ ꓔꓯ ꓡꓰ ꓙꓱ ꓖꓶ꓿ ꓮ ꓡꓲꓳ ꓐꓰ ꓠꓬ ꓬꓲ ꓠꓽ ꓠꓴ ꓪꓽ ꓔꓯ ꓙꓽ ꓗꓪ ꓡꓳ꓿ ꓣꓳ-ꓟ ꓕꓳ ꓶ 8 ꓕꓱ 31 ꓝꓲ ꓗꓪ ꓖꓳ ꓡꓱ ꓥ ꓠꓬ ꓣꓳ ꓮꓸ ꓫꓵ ꓐꓰ ꓠꓯꓹ ꓡ꓿ ꓪꓴ-ꓢ ꓣꓳ ꓔꓯ ꓙꓽ ꓢꓴ ꓥ ꓕꓯ ꓠꓽ ꓣꓳ ꓔꓯ ꓔꓳꓹ ꓢꓴ ꓮꓽ ꓟ ꓥ ꓡ꓿ ꓡꓴꓽ ꓘꓹ ꓕꓳ ꓶ 1 ꓕꓱ 37 ꓝꓲ ꓗꓪ ꓮ ꓡꓲꓳ ꓐꓰ ꓠꓬ ꓪꓴ-ꓢ ꓬꓲ ꓟꓽ ꓐ ꓡ ꓟ ꓕꓲ ꓫꓵꓽ ꓟꓲ ꓟꓽ ꓙꓳ ꓐꓯ ꓡꓳ꓿ ꓡꓴꓽ ꓘꓹ ꓕꓳ ꓶ 12 ꓕꓱ 25 ꓝꓲ ꓗꓪ ꓠꓴ ꓪꓽ ꓮ ꓡꓲ ꓕꓲ ꓣꓳ ꓙꓽ ꓫꓸ ꓟ ꓗꓪ ꓐꓰ ꓚꓲ ꓛꓰ ꓤꓶꓻ ꓔꓯ ꓕꓲ ꓙꓵꓹ ꓫꓵꓻ ꓡ ꓝꓲ ꓗꓪ ꓡ꓿ ꓦꓲ-ꓐꓱ-ꓣꓴ ꓕꓳ ꓶ 11 ꓕꓱ 1 ꓝꓲ ꓗꓪ ꓙꓵꓻ ꓠꓲꓹ ꓠꓬ ꓥꓳ ꓡꓳꓸ ꓟ ꓬꓲ ꓦ ꓡꓱ ꓐꓳ ꓖꓴ ꓥ ꓢꓲ ꓟꓽ ꓟꓳꓻ ꓢꓲꓽ ꓟ ꓬꓲ ꓗꓹ ꓛꓲ ꓥ ꓡꓳ꓿ ꓠꓽ ꓠ ꓘꓳ ꓣꓴ ꓢꓴ ꓮꓽ ꓛꓲ ꓔꓯ ꓮꓽ ꓘꓶꓻ ꓫꓸ ꓟꓳ ꓐꓰ ꓡꓳ꓿ ꓬꓰ ꓟ ꓢꓲ ꓫꓬ ꓕꓳ ꓶ ꓝꓲ ꓗꓪ ꓐꓰ ꓦ ꓢꓰ ꓪꓽ ꓣꓳ ꓓꓴ ꓬꓲ ꓡꓯ ꓮꓽ ꓙꓵ ꓢꓴ ꓧꓪ ꓧꓪ꓿